ꓤ ꓠꓬꓲ ꓤ ꓐꓴ꓾ ꓡꓲ ꓒꓰꓼ ꓐꓰ ꓢ ꓪ ꓕꓱ ꓟ ꓚꓱꓹ ꓗꓪ ꓕꓱ ꓕꓲ ꓠꓽ ꓗꓪ ꓠꓬ ꓮꓸ-ꓕꓣꓳ-ꓑꓳ-ꓡꓳ-ꓙꓲ-ꓗꓷ ꓘꓵꓽ-ꓔꓲ-ꓣꓷ ꓐꓰ ꓐꓯˍ ꓟ ꓞꓳ ꓤ ꓕꓲ ꓚꓱꓹ ꓗꓪ ꓝꓲ ꓡꓳꓸ ꓠꓬꓲˍ ꓟ꓾ ꓞꓳ ꓤ ꓕꓲ ꓚꓱꓹ ꓗꓪ ꓝꓲ ꓓꓵꓽ ꓤ ꓠꓬꓲˍ ꓟ ꓚꓱꓹ ꓔꓯ ꓣꓳ ꓠ ꓠꓹ ꓓꓴ ꓬꓰ ꓡꓯ꓿ ꓡꓲ ꓒꓰꓼ ꓘꓳ ꓠꓯꓸꓼ ꓗꓪ ꓙꓵꓻ ꓠꓲꓹ ꓕꓱ ꓟ ꓫꓸ ꓡ ꓠꓹ ꓟ ꓐꓱ ꓶ ꓠꓬ ꓬꓲ ꓪꓴꓸ ꓕꓲ ꓫꓵꓽ ꓟ ꓠꓬ ꓞꓳ ꓤ ꓐꓯˍ ꓟ ꓒꓵꓽˍ ꓡꓳ ꓐꓯˍ ꓟ ꓣꓳ ꓢꓷꓸ ꓠꓽ ꓗꓹ ꓡꓳ꓿ ꓣꓳ ꓦ ꓡꓱ ꓚꓱꓹ ꓕꓲ ꓐꓱ ꓟ ꓠꓬ ꓧꓪꓽ ꓗꓳ ꓓꓱ ꓕꓱ ꓟ ꓠꓬ ꓟꓽ ꓒꓵꓽ꓾ ꓧꓪꓽ ꓗꓳ ꓓꓱ ꓕꓱ ꓟ ꓠꓬ ꓛꓵꓽ ꓡꓰˍ ꓟ ꓑꓶꓸ ꓓꓴ ꓧꓪꓽ ꓗꓳ ꓓꓱ ꓕꓱ ꓟ ꓠꓬ ꓟꓽ ꓒꓵꓽ ꓦ ꓡꓲꓽ ꓒꓵꓽˍ ꓡꓳ ꓐꓯ ꓢꓴ ꓙꓳˍ ꓡꓳ꓿ ꓕꓲ ꓐꓱ ꓟ ꓦ ꓡꓱ ꓚꓱꓹ ꓠꓬ ꓧꓪꓽ ꓗꓳ ꓓꓱ ꓕꓱ ꓟ ꓠꓬ ꓬꓲ ꓖꓳꓽ ꓥ ꓡꓳ꓿ ꓧꓪꓽ ꓗꓳ ꓓꓱ ꓕꓱ ꓟ ꓠꓬ ꓦ ꓐꓱ ꓶ ꓕꓳ ꓶ ꓐꓱ ꓡꓰ ꓐꓰ ꓐꓱ ꓓꓻ ꓟ ꓐꓱ ꓓꓴꓽ ꓕꓲ ꓟ ꓥ ꓡꓳ ꓐꓰ ꓡꓳꓸ ꓠꓬꓲ ꓢꓴ ꓙꓳˍ ꓡꓳ꓿ ꓖꓳ ꓡꓱ ꓐꓯ ꓥ ꓟꓲ ꓣꓳ ꓙꓵꓻ ꓠꓲꓹ ꓟꓶ ꓢꓴ ꓜꓲ ꓢꓴ ꓢꓲ ꓤ ꓐꓴ ꓠꓬ ꓧꓪꓽ ꓗꓳ ꓓꓱ ꓕꓱ ꓟ ꓥ ꓟꓲ ꓒꓵꓽˍ ꓡꓳ꓿ ꓮꓸ ꓫꓵ ꓑꓶꓸ ꓓꓴ ꓥ ꓡ ꓢꓲ ꓒꓽ ꓬꓰ-ꓢꓴ ꓬꓲ ꓝꓲꓸ ꓙꓽ ꓠꓬ ꓞꓳ ꓤ ꓕꓲ ꓣꓳ ꓒꓬꓱꓼ ꓡ ꓟ ꓑꓶꓸ ꓓꓴ ꓧꓪꓽ ꓗꓳ ꓓꓱ ꓕꓱ ꓟ ꓥ ꓟꓲ ꓒꓵꓽˍ ꓡꓳ꓿ ꓕꓱ ꓟ ꓡꓰ ꓟꓽ ꓞꓲ ꓡꓳꓹ ꓬꓰˍ ꓟ ꓦꓬꓼ ꓠꓬꓲ ꓗꓪ ꓠꓬ ꓧꓪꓽ ꓗꓳ ꓓꓱ ꓕꓱ ꓟ ꓥ ꓟꓲ ꓫꓸ ꓬꓲꓼ ꓡ ꓥꓳ꓿ ꓦ ꓡꓰ ꓟꓽ ꓥ ꓐꓰ ꓧꓪꓽ ꓗꓳ ꓓꓱ ꓠꓬꓲꓽ ꓟ ꓧꓪꓽ ꓗꓳ ꓓꓱ ꓐꓰ ꓦ ꓠꓬꓲꓽ ꓚꓱꓹ ꓑꓳꓸ ꓗꓷ ꓢꓲ ꓠꓬꓲ ꓢꓲ ꓒꓽ ꓬꓰ-ꓢꓴ ꓙꓽ ꓡ ꓕꓯ ꓫꓸ ꓬꓲꓼ ꓡ ꓥꓳ ꓐꓰ ꓣꓳ ꓙꓲˍ ꓡꓳ꓿ ꓖꓳ ꓡꓱ ꓠꓬꓲ ꓧꓪꓽ ꓗꓳ ꓓꓱ ꓕꓱ ꓟ ꓠꓬ ꓒꓵꓽ ꓶ ꓙꓳˍ ꓡꓳ ꓐꓯˍ ꓟ ꓣꓳ ꓢꓷꓸ ꓠꓽ ꓗꓹ ꓡꓳ꓿ ꓝꓮꓲ ꓧꓪꓽ ꓗꓳ ꓓꓱ ꓕꓱ ꓟ ꓐꓰ ꓕꓲ ꓡꓰ ꓥ ꓟ ꓣꓳ ꓡꓲꓽ ꓒꓰꓼ ꓥ ꓟꓲ ꓬꓲ ꓒꓵꓽ ꓬꓲ ꓙꓳˍ ꓡꓳ꓿ ꓞꓳ ꓤ ꓕꓲ ꓣꓳ ꓞꓳ ꓫꓵꓽ ꓕꓲ ꓫꓵꓽ ꓬꓲ ꓞꓳ ꓡꓰ ꓪꓽ ꓚꓱꓹ ꓡꓲꓽ ꓒꓰꓼ ꓕꓱ ꓟ ꓠꓬ ꓠꓱꓸ ꓐꓯꓼ ꓐꓰ ꓟꓽ ꓪꓽ ꓟꓽ ꓫꓱꓸ꓿ ꓖꓳ ꓡꓱ ꓐꓯ ꓥ ꓟꓲ ꓮ ꓡꓲ ꓫꓵꓽ ꓡꓲꓽ ꓒꓰꓼ ꓗꓪ ꓥ ꓟꓲ ꓙꓲ ꓙꓲ ꓜꓻ ꓫꓵꓽ ꓡꓲꓽ ꓒꓰꓼ꓾ ꓗꓹ ꓞꓲꓽ ꓓꓴ ꓡꓲꓽ ꓒꓰꓼ꓾ ꓠꓲꓹ ꓘꓪꓽ ꓫꓵ ꓓꓴ ꓡꓲꓽ ꓒꓰꓼ ꓕꓱ ꓡꓱ ꓐꓰ ꓙꓳˍ ꓡꓳ꓿ ꓡꓲꓽ ꓒꓰꓼ ꓖꓳ ꓟ ꓠꓬ ꓒꓵꓽ ꓶ꓾ ꓡꓲꓽ ꓒꓰꓼ ꓖꓳ ꓟ ꓠꓬ ꓚꓵ ꓚꓵ ꓜꓻ ꓫꓵꓽ ꓙꓳˍ ꓡꓳ꓿ ꓕꓱ ꓟ ꓔꓯ ꓢꓲ ꓒꓽ ꓬꓰ-ꓢꓴ ꓔꓯ ꓙꓲˍ ꓟ ꓑꓶꓸ ꓓꓴ ꓖꓳ ꓟ ꓔꓯ ꓡꓳ ꓒꓰꓹ ꓟꓽ ꓓ꓾ ꓡꓳ ꓒꓰꓹ ꓟꓽ ꓚꓰꓼ꓿ ꓖꓳ ꓡꓱ ꓐꓯ ꓥ ꓟꓲ ꓣꓳ Discernment of Culture ꓐꓰ ꓐꓯˍ ꓟ ꓡꓲꓽ ꓒꓰꓼ ꓖꓳ ꓟ ꓔꓯ ꓞꓳ ꓤ ꓕꓲ ꓒꓳꓹ ꓠꓬ ꓮ ꓡꓲ ꓟꓳꓻ ꓡ ꓐꓯˍ ꓟ ꓔꓯ ꓧꓶꓸ ꓕꓯ ꓣꓳ ꓚ ꓠꓬꓲ ꓔ ꓡꓳ꓾ ꓡꓳꓸ ꓠꓬꓲ ꓔ ꓡꓳ꓿ ꓖꓳ ꓟ ꓘꓴꓽ ꓠꓯꓸ ꓘꓴꓽ ꓗꓪ ꓙꓵꓻ ꓠꓲꓹ ꓐꓰ ꓟꓽ ꓪꓽ ꓟ꓾ ꓙꓵꓻ ꓠꓲꓹ ꓐꓰ ꓟꓽ ꓔꓱꓹ ꓟ꓾ ꓙꓵꓻ ꓠꓲꓹ ꓠꓯꓸ ꓘꓴꓽ ꓗꓪ ꓒꓬꓱꓼ ꓡ ꓟꓽ ꓚꓰꓼ ꓟ ꓓꓻ ꓟ ꓔꓯ ꓠꓬ ꓣꓳ ꓣꓴ ꓦ ꓠ ꓗꓹ ꓡꓳ꓿ ꓢꓲꓽ ꓫꓬ ꓡꓰ ꓝꓲ ꓠ ꓗꓹ ꓡꓳ꓿ ꓮ ꓡꓲ ꓐꓯ ꓠꓬ ꓢꓲ ꓒꓽ ꓬꓰ-ꓢꓴ ꓬꓲ ꓝꓲꓸ ꓛꓬ ꓡꓰ ꓬꓴ-ꓓ ꓡ ꓞꓳ ꓬꓴ-ꓓ ꓡꓲꓽ ꓒꓰꓼ ꓠꓯꓸ ꓗꓪ ꓬꓲ ꓠꓬ ꓒꓬꓱꓽ ꓟꓳꓻ ꓡ ꓡꓳ꓿ ꓖꓳ ꓡꓱ ꓠꓬꓲ ꓬꓴ-ꓓ ꓕꓲ ꓣꓳ ꓡꓰ ꓐꓰ ꓬꓲ ꓒꓬꓱꓽ ꓟꓳꓻ ꓡ ꓢꓲ ꓠꓬꓲ ꓬꓴ-ꓓ ꓡꓲꓽ ꓒꓰꓼ ꓘꓴꓽ ꓠꓯꓸ ꓘꓴꓽ ꓗꓪ ꓙꓵꓻ ꓠꓲꓹ ꓖꓳ ꓟ ꓫꓸ ꓓ ꓝꓲˍ ꓡꓳ꓿ ꓮꓽ ꓙꓵ ꓔꓯ ꓬꓲ ꓟꓽ ꓒꓬꓽ ꓗꓷ꓾ ꓮꓽ ꓙꓵ ꓔꓯ ꓬꓲ ꓟꓽ ꓡꓳ ꓒꓰꓼ꓿ ꓖꓳ ꓡꓱ ꓐꓯ ꓥ ꓟꓲ ꓟꓽ ꓜꓲ ꓟ ꓡꓲꓽ ꓒꓰꓼ꓾ ꓟꓽ ꓜꓲ ꓟ ꓗ ꓫꓵꓽ ꓔꓯ ꓬꓲ ꓠꓬ ꓒꓬꓽ ꓗꓷˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲꓽ ꓒꓰꓼ ꓘꓴꓽ ꓠꓯꓸ ꓘꓴꓽ ꓗꓪ ꓥ ꓟꓲ ꓜꓻ ꓫꓵꓽ ꓮꓽ ꓟꓬꓹ ꓙꓳˍ ꓡꓳ꓿ ꓧꓸ ꓫꓵꓽ ꓮꓽ ꓟꓬꓹ ꓙꓳˍ ꓡꓳ꓿ ꓕꓱ ꓡꓲꓽ ꓒꓰꓼ ꓘꓴꓽ ꓠꓯꓸ ꓘꓴꓽ ꓗꓪ ꓐꓰ ꓣꓳ ꓙꓵꓻ ꓠꓲꓹ ꓔꓯ ꓫꓸ ꓓ ꓝꓲˍ ꓕꓯ ꓟꓽ ꓜꓲ ꓟꓽ ꓜꓳ ꓠꓲꓽ ꓐꓰ ꓗꓴꓸ ꓙꓲꓽ ꓙꓳˍ ꓟ ꓔꓯ ꓣꓳ ꓡꓳ ꓒꓰꓼ ꓗꓷ ꓢꓲ ꓠꓬꓲ ꓕꓱ ꓡꓱ ꓐꓰ ꓣꓳ ꓞꓳ ꓙꓳˍ ꓟ ꓦꓬꓼ ꓠꓬꓲ ꓗꓪ ꓡꓲꓽ ꓒꓰꓼ ꓘꓳ ꓠꓯꓸ ꓗꓪ ꓗꓪ ꓐꓰ ꓪꓴ-ꓢ ꓔꓯ ꓫꓱꓸ ꓖꓶ ꓠꓹ ꓟ ꓡꓲꓽ ꓒꓰꓼ ꓘꓳ ꓠꓯꓸ ꓗꓪ ꓐꓰ ꓪꓴ-ꓢ ꓔꓯ ꓓꓳꓹ ꓟꓴ ꓡ ꓟ ꓣꓳ ꓫꓬꓼ ꓕꓱ ꓙꓰ ꓡꓯ꓿ ꓪꓴ-ꓢ ꓔꓯ ꓙꓱꓻˍ ꓟ ꓠꓬ ꓡꓲꓽ ꓒꓰꓼ ꓮꓽ ꓚꓱꓹ ꓔꓯ ꓡꓳ ꓒꓰ ꓗꓷ ꓐꓯˍ ꓟ ꓟꓽ ꓥ꓿ ꓮꓸ-ꓕꓳ-ꓑꓳ-ꓡꓳ-ꓙꓲ-ꓗꓷ ꓪꓲꓴ ꓐꓰ ꓐꓯˍ ꓟ ꓞꓳ ꓤ ꓕꓲ ꓚꓱꓹ ꓝꓳꓸ ꓡꓳꓸ ꓠꓬꓹ ꓥ ꓟꓲ ꓮ ꓡꓲ ꓥ ꓟꓲ ꓪꓴ-ꓢ ꓠꓬ ꓕꓱ ꓟ ꓠꓲꓹ ꓡꓴꓽ ꓙꓳˍ ꓟ ꓥ ꓡꓳ꓿ ꓖꓳ ꓡꓱ ꓠꓬꓲ ꓙꓲꓽ ꓤ ꓠꓬꓲ ꓤ ꓐꓴ ꓞꓲ ꓛꓬ ꓡꓲꓽ ꓒꓰꓼ ꓔꓯ ꓒꓵꓽ ꓗ ꓬꓰ ꓢꓲ ꓠꓲꓽ ꓐꓰ ꓗꓴꓸ ꓙꓲꓽ ꓙꓳˍ ꓟ ꓮꓽ ꓙꓵ ꓔꓯ ꓪꓴ-ꓢ ꓐꓰ ꓗꓴꓸ ꓙꓲꓽ ꓙꓳˍ ꓟ ꓗꓷ ꓗꓷ ꓢꓲ ꓠꓬꓲ ꓜꓲꓻˍ ꓟ ꓕꓲ ꓒꓳꓹ ꓗꓪ ꓟꓲ ꓓꓳꓽ ꓙꓳˍ ꓟ ꓕꓲ ꓒꓳꓹ ꓗꓪ ꓣꓳ ꓫꓬꓼ ꓕꓱ ꓙꓲ ꓡꓯ ꓐꓰ ꓮꓽ ꓙꓵ ꓢꓲ ꓔꓯ ꓬꓲꓼ ꓠꓬꓲꓸ ꓖꓶ ꓠꓲꓹ ꓫꓬꓼ ꓡꓳ ꓢ ꓟꓳ꓿